ꓚꓵ ꓚꓵ ꓒꓲ-ꓡ ꓟꓲꓽ ꓙꓬ ꓗꓪ ꓛꓲˍ ꓕꓯ ꓬꓰ-ꓢꓴ ꓑ ꓕꓬ ꓦꓲ ꓬꓰ-ꓢꓴ ꓖꓶ ꓟꓽ ꓙꓳˍ ꓙꓳ꓿ ꓒꓲ-ꓕꓱ ꓤ ꓘꓹ ꓒ ꓟ ꓮꓸ ꓓꓲꓽ ꓡ ꓔꓲ ꓢꓴ ꓟ ꓥ ꓟꓲ ꓬꓰ-ꓢꓴ ꓟꓲꓽ ꓙꓬ ꓦꓲ ꓡꓰ ꓐꓰ ꓟꓽ ꓠꓸ ꓢꓴ ꓟꓽ ꓟꓽ ꓢꓷꓸ ꓙꓳ ꓟꓽ ꓢꓷꓸ ꓐꓯ ꓓꓴ ꓟ ꓢ ꓧꓪꓹ ꓗ ꓗ ꓖꓰ ꓮꓽ ꓟ ꓡꓰ ꓬꓰ-ꓢꓴ ꓑ ꓔꓬ ꓮ ꓔꓯ ꓤ ꓔꓳꓹ ꓖꓶ ꓢꓴ ꓫꓵꓽ ꓪꓴ ꓢꓲ ꓓꓶ ꓖꓴ ꓗꓪ ꓟꓯꓼ ꓒ ꓟ ꓠꓲ ꓣꓳ ꓟꓶ ꓡ ꓢꓲ ꓫꓵꓽ ꓪꓴ ꓘꓶꓽ ꓖꓴ ꓗꓪ ꓛꓲ ꓡ ꓓꓽ ꓪꓴꓸ ꓗꓪ ꓑ ꓕꓬ ꓢ ꓣꓳ ꓛꓲ ꓔꓬ ꓐꓯ ꓮ ꓔꓯ ꓖꓶ ꓠꓲꓹ ꓟ ꓜꓲꓽ ꓓ ꓢꓲ ꓥꓳ꓿ ꓖꓳ ꓡꓱ ꓥ ꓟꓲ ꓬꓰ-ꓢꓴ ꓔꓯ ꓫꓵꓽ ꓪꓴ ꓘꓶꓽˍ ꓕꓯ ꓢꓲ ꓓꓶꓸˍ ꓕꓯ ꓠꓽ ꓕꓲ ꓟ ꓡꓰ ꓟꓽ ꓙꓳ꓿ ꓖꓳ ꓡꓱ ꓗꓹ ꓟ ꓑꓶꓸ ꓓꓴ ꓮꓽ ꓟ ꓡꓰ ꓛꓳꓽ ꓒꓯꓹ ꓟꓽ ꓙꓳ꓿ ꓠꓬꓲꓸ ꓟꓲ ꓔꓯ ꓗꓪ ꓣꓳꓽ ꓠꓲꓹ ꓖꓪ ꓠꓬꓹ ꓓꓴ ꓟ ꓓꓴ ꓔꓲꓸ ꓡꓰ ꓗꓪ ꓥ꓿ ꓮ ꓡꓲ ꓟ ꓟꓽ ꓙꓳ ꓡꓰ ꓥꓪ ꓙꓳ꓿ ꓥꓪ ꓠꓬ ꓥꓪ ꓬꓰ-ꓢꓴ ꓛꓳꓽ ꓒꓯꓹ ꓬꓰˍ ꓥꓳ ꓐꓯˍ꓿ ꓘꓶꓽ ꓖꓴꓽ ꓡꓰ ꓟꓽ ꓗꓷ ꓠꓹ ꓟ ꓟꓬꓽ ꓘꓶꓸ ꓣꓳ ꓚꓲˍ ꓥ꓿ ꓥ ꓪꓽ ꓕꓱ ꓡꓱ ꓢꓯꓼ ꓖꓶ ꓓꓴ ꓕꓱ ꓟ ꓙꓳˍ ꓟ ꓠꓬ ꓕꓱ ꓡꓱ ꓥ꓿ ꓞꓳ ꓘꓰꓸ ꓘꓰꓻ ꓮꓽ ꓢꓴ ꓠꓬ ꓟꓲꓽ ꓙ ꓒ ꓬꓰ ꓟꓽ ꓓ ꓐꓰ ꓩꓴ ꓩꓴ ꓡꓳ ꓙꓳ꓿ ꓪꓴꓸ ꓕꓽ ꓟꓲꓽ ꓙ ꓒ ꓕꓲ ꓣꓳ ꓞꓳ ꓘꓰꓸ ꓣꓳ ꓙꓳ꓿ ꓕꓱ ꓗꓷ ꓕꓯ ꓥ ꓖꓶ ꓘꓰꓻ ꓮꓽ ꓥꓳ꓾ ꓥ ꓖꓶ ꓘꓰꓻ ꓮꓽ ꓥꓳ꓿ ꓪꓴꓸ ꓡꓰ ꓡꓳꓽ ꓢꓲ ꓠꓲ ꓟꓲꓽ ꓙ ꓒ ꓟꓽ ꓙꓳ ꓡ ꓙꓳ꓿ ꓪꓴꓸ ꓡꓰ ꓕꓽ ꓠꓬꓲꓸ ꓟꓲ ꓣꓳ ꓜꓶꓻ ꓗꓪ ꓥ ꓟꓲ ꓖꓳ ꓡꓱ ꓥ꓿ ꓬꓲ-ꓫꓲ-ꓚꓲ ꓕꓳ ꓶ 18 ꓕꓱ 24 ꓝꓲꓸ ꓗꓪ ꓡꓳꓸ ꓠꓬ ꓕꓯ ꓧꓶꓸ ꓕꓯ ꓟꓽ ꓙꓵꓻˍ ꓟꓲ ꓧꓶꓸ ꓕꓯ ꓟꓽ ꓜꓳꓽˍ ꓟꓲ ꓗꓸ ꓠꓯꓸ ꓟ ꓔꓯ ꓪꓴ-ꓢ ꓠꓲꓹ ꓢꓪꓸ ꓔ ꓥ ꓐꓯꓳ ꓡꓰ ꓥ꓿ ꓧꓶꓸ ꓕꓯ ꓠꓬ ꓜꓳꓽˍ ꓡꓰ ꓠꓲ ꓗꓸ ꓠꓯꓸ ꓟꓽ ꓙꓵꓻ ꓕꓽ ꓧꓶꓸ ꓕꓯ ꓟꓽ ꓙꓵꓽ ꓔꓯ ꓟꓽ ꓢꓪꓸ ꓖꓶꓳ ꓙꓳ꓿ ꓮ ꓟꓶ ꓡꓯꓼ ꓕꓲ ꓬꓰˍ ꓟ ꓔꓯ ꓢꓪꓸ ꓔ ꓥ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓣꓳ ꓞꓳ ꓤ ꓠꓽ ꓟꓽ ꓥꓳꓽ ꓤ ꓟꓽ ꓙꓳ ꓟꓽ ꓡꓱꓸ ꓤ ꓟꓽ ꓙꓳ ꓫꓵꓽ ꓞꓳ ꓤ ꓕꓱ ꓡꓱ ꓔ ꓥꓳ꓿ ꓮ ꓡꓲ ꓕꓲ ꓣꓳ ꓖꓶ ꓕꓲ ꓓꓴ ꓕꓲ ꓓꓴ ꓔꓲ ꓠꓲ ꓟꓽ ꓥꓳꓽ ꓫꓵꓽ ꓠꓲ ꓙꓳ ꓟꓽ ꓚꓰꓼ꓿ ꓪꓴꓸ ꓡꓰ ꓗ ꓡ ꓕꓽ ꓠꓽ ꓠꓲ ꓣꓳ ꓖꓶ ꓥ ꓟꓲ ꓐꓯ ꓖꓶˍ ꓟ ꓔꓯ ꓮꓸ ꓫꓵ ꓮꓸ ꓫꓵ ꓗꓸ ꓠꓯꓸ ꓢꓲ ꓗꓸ ꓠꓯꓸ ꓢꓲ ꓓꓴ ꓔꓲ ꓡꓱ ꓘꓰꓽ ꓙꓬ ꓖꓴ ꓥꓳ ꓟ ꓠꓲ ꓪꓴꓸ ꓡꓰ ꓟꓽ ꓓꓵꓽ ꓙꓽ ꓪ ꓠꓹ ꓟ ꓪꓴꓸ ꓡꓰ ꓔꓯ ꓛꓬ ꓖꓶ ꓠꓲ ꓕꓲ ꓘꓶꓽ ꓪꓴꓸ ꓡꓰ ꓣꓳ ꓖꓶ ꓠꓲ ꓙꓳ ꓗꓽ ꓦ ꓔ꓿ ꓪꓴ-ꓢ ꓡꓰ ꓡꓰ ꓠꓲ ꓧꓶꓸ ꓕꓯ ꓡꓰ ꓔ ꓡꓰ ꓔ ꓗꓸ ꓠꓯꓸ ꓜꓳꓽ ꓡ ꓕꓯ ꓪꓴ-ꓢ ꓡꓰ ꓘꓳ ꓣꓴ ꓗꓴ ꓪꓴ-ꓢ ꓓꓯꓽ ꓢ ꓣꓳ ꓟꓽ ꓪꓴꓽ ꓣꓳ ꓠꓲ ꓗꓸ ꓠꓯꓸ ꓢ ꓘꓰꓽ ꓙꓬ ꓕꓲ ꓕꓽ ꓥ ꓪꓴꓸ ꓡꓰ ꓥ ꓢꓴ ꓠꓲ ꓟꓽ ꓗꓷ ꓡꓰ ꓠꓹ ꓟ ꓣꓳ ꓠꓲꓹ ꓟ ꓠꓯꓸꓼ ꓗꓪ ꓞꓳ ꓤ ꓕꓱ ꓡꓱ ꓐꓯ ꓓꓳ ꓡ ꓟꓽ ꓓ ꓧꓪ ꓠꓬ ꓠꓯ ꓕꓱ ꓡꓱ ꓔꓬ ꓥ ꓟꓲ ꓠꓲꓽ ꓟ ꓟꓸ ꓞꓲ ꓗꓴ ꓦ ꓗꓴ ꓟꓸ ꓒꓶꓽ ꓒꓶꓽ ꓪꓴꓸ ꓓꓴ ꓟꓯꓹ ꓔꓲ ꓓꓵꓽ ꓙꓽ ꓔꓬ ꓥꓳ ꓢꓯꓸ ꓟꓽ ꓥ꓿ ꓪꓴꓸ ꓡꓰ ꓔ ꓟ ꓑꓶꓸ ꓓꓴ ꓪꓴ-ꓢ ꓠꓲꓹ ꓡꓶꓽ ꓠꓯꓸꓼ ꓗꓪ ꓢꓯꓸ ꓔꓬ ꓠꓹ ꓟ ꓐꓱ ꓟ ꓠꓽ ꓠꓲ ꓣꓳ ꓥꓶ ꓞꓳ ꓡꓯꓸ ꓪꓽ ꓡꓯꓸ ꓐꓴ ꓮ ꓟꓶ ꓥꓪ ꓠꓴꓽ ꓠꓽ ꓠꓲ ꓕꓱ ꓡꓱ ꓟꓳꓽ ꓡꓳ ꓡꓰ ꓟꓳꓽ ꓡ 70 ꓘꓳꓼ ꓚꓵ ꓛꓲ ꓡ ꓕꓽ ꓠꓴ ꓮ ꓠꓬꓲ ꓔꓴ ꓮ ꓠꓬꓲ ꓦꓰꓼ ꓡ ꓚꓵ ꓕꓽ ꓫꓬꓹ ꓦꓰꓼ ꓟꓽ ꓘꓴ ꓡ ꓟꓽ ꓥ꓿ ꓪꓴꓸ ꓠꓶ ꓪꓴꓸ ꓠꓶ ꓟꓽ ꓙꓲ ꓫꓸ ꓪꓯꓼ ꓫꓸ ꓪ ꓕꓱ ꓟꓽ ꓜꓲ ꓗ ꓡ ꓕꓽ ꓠꓽ ꓠꓲ ꓡꓯꓼ ꓫꓵ ꓞꓲ ꓣꓳ ꓢꓴ ꓜꓴ ꓟ ꓔꓯ ꓮꓽ ꓘꓶꓸ ꓛꓲ ꓔꓴ ꓠꓹ ꓟ ꓟꓲ ꓕꓽ ꓟꓲ ꓡꓰ ꓝꓲ ꓔ ꓑꓳꓸ ꓡꓰ ꓡ ꓕꓽ ꓕꓲ ꓡꓲ ꓬꓲ ꓛꓲ ꓒꓯꓹ ꓟ ꓕꓽ ꓖꓳ꓿ ꓖꓯ ꓡꓯꓼ ꓫꓵ ꓘꓶꓸ ꓖꓶ ꓠꓴ ꓥꓳ ꓟꓳꓽ ꓥꓳ ꓐꓯ ꓠꓬ ꓮ ꓔꓯ ꓠꓬꓲ ꓟꓽ ꓙꓲ ꓢꓲ ꓕꓲ ꓟ ꓟꓸ ꓟꓲ ꓟ ꓔꓯ ꓚ ꓟꓽ ꓙꓳ ꓐꓯ ꓖꓶ ꓠꓲ ꓐꓯ ꓠꓲꓹ ꓫꓸ ꓕꓽ ꓠꓽ ꓠꓲ ꓕꓳ ꓡ ꓢ ꓖꓶ ꓙꓳ ꓡ꓿ ꓮ ꓪꓴꓸ ꓫꓵꓽ ꓗꓪ ꓙꓳ ꓢꓲ ꓡꓲ ꓤ ꓥ ꓠꓬꓲ ꓤꓽꓳ ꓠꓴ ꓕꓲ ꓘꓶꓽ ꓟ ꓔꓯ ꓤ ꓟꓽ ꓙꓳ ꓢꓲ ꓐꓯ ꓠꓴ ꓔ ꓖꓶ ꓪꓴꓸ ꓡꓰ ꓢꓲ ꓐꓯ ꓮꓽ ꓙꓵ ꓔꓯ ꓖꓳ ꓟ ꓖꓳ ꓡꓰ ꓙꓳ ꓠꓬꓲ ꓡꓰ ꓙꓳ ꓪꓴꓸ ꓟ ꓐꓯ ꓓꓴ ꓟꓽ ꓥ꓿ ꓐꓯ ꓓꓴ ꓟ ꓟꓲ ꓪꓴꓸ ꓟ ꓠꓲꓽ ꓟ ꓠꓯꓸꓼ ꓗꓪ ꓗꓷ ꓦ ꓓꓴ ꓠꓯꓸ ꓥ ꓞꓳ ꓤ ꓠꓽ ꓐꓱ ꓶ ꓟ ꓠꓽ ꓠꓲꓹ ꓪꓴꓸ ꓡꓰ ꓓꓵꓽ ꓙ ꓚꓰꓼ ꓣꓳ ꓫꓵꓽ ꓥꓳ ꓫꓬꓹ ꓠꓲ ꓪꓴꓸ ꓡꓰ ꓕꓽ ꓓꓵꓽ ꓙ꓿ ꓪꓴꓸ ꓟ ꓗꓪ ꓛ ꓘꓶꓽ ꓫꓵꓽ ꓔꓯ ꓟꓳꓸ ꓡꓳꓸ ꓠꓬ ꓕꓯ ꓬꓲ-ꓡꓲ-ꓫꓸ ꓦꓬꓼ ꓠꓬꓲ ꓗꓪ ꓠꓬꓲꓽ ꓪ ꓔꓲ ꓛꓳꓼ ꓕꓱ ꓛꓳꓼ ꓝꓲꓸ ꓫꓵꓽ ꓝꓲꓸ ꓗꓪ ꓡꓳꓸ ꓠꓬ ꓕꓯ ꓦꓲ ꓟ ꓣꓳ ꓠꓬꓽ ꓜꓲ ꓐꓷ ꓟꓷꓽ ꓠꓷꓹ ꓝꓸ ꓢꓴ ꓢꓳ ꓒꓽ ꓢꓳ ꓒꓽ ꓕꓲ ꓜꓴ ꓟ ꓟꓬꓽ ꓜꓲ ꓡꓰ ꓟ ꓑꓶꓸ ꓓꓴ ꓟꓸ ꓒꓽꓳ ꓣꓳ ꓦꓲ ꓟ ꓣꓳ ꓠꓬꓽ ꓜꓲ ꓣꓳ ꓮ ꓡꓲ ꓬꓰ ꓡꓰ ꓐꓯ ꓐꓯ ꓕꓯ ꓦꓲ ꓟ ꓔꓯ ꓪꓴꓽ ꓠ ꓫꓬꓹ ꓡꓯ ꓐꓯ ꓥ ꓡꓯ ꓫꓬꓹ ꓡꓯ ꓐꓯ ꓢꓲ ꓬꓲ-ꓡꓲ-ꓫꓸ ꓡꓰ ꓐꓯ ꓩꓴ ꓬꓴ-ꓓ ꓬꓲꓼ ꓟ ꓘꓶꓽ ꓗꓪ ꓙꓰꓳ꓿ ꓮ ꓐꓶ ꓟꓸ ꓒ ꓠꓴ ꓖꓶ ꓖꓼ ꓬꓰ ꓡꓰ ꓐꓯ ꓐꓯ ꓙꓳ꓿ ꓬꓲ-ꓡꓲ-ꓫꓸ ꓖꓶ ꓖꓼ ꓬꓰ ꓡꓳ ꓙꓳ꓿ ꓪꓴꓸ ꓕꓽ ꓢꓲ ꓜꓲ ꓟ ꓘꓶꓹ ꓡꓯꓽ ꓘꓳ ꓕꓽ ꓮꓸ ꓞꓳ ꓟ ꓡꓱꓻ ꓣꓳ ꓙꓳ꓿ ꓙꓽ ꓬꓲꓻ ꓙꓬ ꓠꓯꓸ ꓠꓯꓸ ꓟ ꓗꓪ ꓞꓰꓽ ꓣꓳ ꓙꓳ꓿ ꓮ ꓠꓯ ꓟꓸ ꓒꓽꓳ ꓟꓽ ꓜꓳꓽ ꓟ ꓥ ꓠꓲ ꓔꓯꓹ ꓡ ꓓꓴ ꓟ ꓮꓸ ꓞꓳ ꓕꓱ ꓟ ꓠꓽ ꓠꓲ ꓢꓳ ꓶ ꓥꓪꓸ ꓔꓯꓹ ꓡꓳ ꓫꓵꓽ ꓥ꓿ ꓦꓯꓸ ꓟꓲ ꓘꓶꓽ ꓮꓸ ꓫꓵ ꓡꓲ ꓢꓲ ꓒꓴ ꓐꓶꓻ ꓓꓴ ꓟꓽ ꓙꓳ꓿ ꓟꓷꓽ ꓠꓷꓹ ꓝꓸ ꓢꓴ ꓢꓳ ꓒꓽ ꓕꓲ ꓜꓴ ꓟ ꓕꓱ ꓡꓱ ꓗ ꓠꓬꓹ ꓙꓳ꓿ ꓖꓳ ꓕꓯ ꓬꓲ-ꓡꓲ-ꓫꓸ ꓠꓲ ꓐꓯ ꓠꓬ ꓮ ꓗꓪ ꓞꓰꓻ ꓡꓰ ꓪ ꓐꓯ ꓕꓯ ꓠꓬ ꓢꓲ ꓡꓰ ꓗꓸ ꓕꓲ ꓗꓸ ꓚꓵ ꓞꓳ ꓮꓸ ꓞꓳ ꓞꓰꓻ ꓡꓰ ꓟ ꓗꓪ ꓙꓵꓽ ꓩꓴ ꓡꓳ ꓙꓳ꓿ ꓪꓴꓸ ꓕꓽ ꓞꓳ ꓟ ꓢꓲ ꓛꓬ ꓡꓰ ꓐꓰ ꓢ ꓡ ꓟꓵ ꓡꓰ ꓐꓰ ꓐꓴ ꓡꓳ ꓙꓳ꓿ ꓮ ꓕꓯ ꓠꓬ ꓟ ꓣꓴ ꓕꓲ ꓗ ꓪꓴꓸ ꓟ ꓐꓯ ꓠꓲꓹ ꓫꓵ ꓟ ꓠꓬ ꓚꓰꓼ ꓫꓵꓽ ꓚꓰꓼ ꓢꓴ ꓞꓳ ꓤ ꓪꓽ ꓤ ꓐꓴ ꓠꓽ ꓮ ꓡꓲ ꓥ ꓟꓲ ꓪꓴ-ꓢ ꓐꓰ ꓑ ꓕꓲ ꓗꓪ ꓠꓽ ꓔꓬ ꓪ ꓟꓽ ꓓ꓿ ꓬꓰ-ꓢꓴ ꓬꓲ ꓟꓯꓸ ꓡꓰ ꓟ ꓠꓽ ꓬꓲ ꓟꓽ ꓒꓲꓸ ꓬꓲ ꓬꓰ-ꓢꓴ ꓠꓽ ꓟꓽ ꓚꓰꓼ ꓢꓴ ꓳ ꓓꓳ ꓟꓯꓹ ꓔꓲ ꓣꓳ ꓔꓬ ꓢꓴ ꓣꓳ ꓠꓽ ꓚꓰꓼ ꓢꓴ ꓚꓰꓼ ꓢꓴ ꓠꓽ ꓠꓬꓲ ꓮ ꓡꓲ ꓢꓲ ꓙꓵꓽ ꓠꓬꓲꓸ ꓔꓲ ꓗꓪ ꓬꓲ ꓐꓰ ꓕꓲ ꓪꓺꓼ ꓥ ꓥ ꓐꓯ ꓠꓬꓲ ꓠꓸ ꓠꓸ ꓡ ꓐꓯ ꓕꓯ ꓮꓽ ꓢꓳ ꓟꓸ ꓟꓲ ꓗꓪ ꓑ ꓙꓽ ꓡꓰ ꓟ ꓐꓰ ꓕꓲ ꓡꓰ ꓥ ꓣꓱꓽ ꓛꓰ ꓗꓪ ꓐꓰ ꓙꓵꓻ ꓠꓲꓹ ꓑꓶꓸ ꓓꓴ ꓣꓳ ꓔꓯ ꓖꓳ ꓗꓪ ꓠꓬꓲ ꓠꓸ ꓡ ꓝꓳ꓿ ꓬꓰ-ꓢꓴ ꓙꓲ-ꓢꓴ ꓠꓬ ꓖ-ꓡ-ꓕꓲ-ꓬ ꓕꓳ ꓶ 3 ꓕꓱ 13 ꓝꓲꓸ ꓗꓪ ꓐꓯˍ ꓟ ꓡꓰ ꓢꓲꓹ ꓜꓲ ꓗꓪ ꓥꓳ ꓗꓷˍ ꓟ ꓠꓬ ꓙꓱꓽ ꓔ ꓟ ꓥ ꓡꓳ꓿ ꓢꓲ ꓡꓯꓼ ꓗꓷˍ ꓟ ꓠꓬ ꓬꓰ-ꓢꓴ ꓡꓯꓼ ꓐꓳ ꓔꓶꓸ ꓗꓪ ꓫꓵꓻˍ ꓟ ꓔꓯ ꓔꓯꓺ ꓔ ꓪ꓿ ꓬꓲ-ꓡꓲ-ꓫꓸ ꓦꓬꓼ ꓠꓬꓲ ꓗꓪ ꓠꓬ ꓢꓲ ꓡꓯꓼ ꓗꓷ ꓡꓳ ꓩꓴ ꓕꓽ ꓮꓸ ꓞꓳ ꓟ ꓐꓴ ꓡꓳ꓿ ꓟꓽ ꓚꓰꓼ ꓟꓽ ꓠ ꓟ ꓮꓸ ꓞꓳ ꓠꓽ ꓔ ꓔ ꓕꓽ ꓐꓴ ꓓꓯ ꓡ ꓟꓽ ꓠꓬꓲ꓿ ꓖꓳ ꓡꓱ ꓥ ꓟꓲ ꓐꓴ ꓡ ꓪ꓿ ꓠꓬꓲꓸ ꓟꓲ ꓣꓳ ꓥ ꓟꓲ ꓬꓰ-ꓢꓴ ꓔꓯ ꓙꓵꓻ ꓠꓲꓹ ꓗꓪ ꓐꓰ ꓘꓳ ꓣꓴˍ ꓟ ꓑꓶꓸ ꓓꓴ ꓪꓴ-ꓢ ꓐꓰ ꓬꓰ-ꓢꓴ ꓬꓲ ꓛꓲ ꓟ ꓡꓯꓸ ꓡꓰ ꓐꓰ ꓬꓲ ꓟꓯꓸ ꓡꓰ ꓟ ꓡꓰ ꓐꓰ ꓬꓰ ꓠꓹ ꓟ ꓠꓬꓲꓸ ꓟꓴꓽ ꓗꓪ ꓗꓪ ꓐꓴ ꓓꓯ ꓐ ꓡ ꓟ ꓠꓬ ꓬꓰ-ꓢꓴ ꓑꓶꓸ ꓓꓴ ꓬꓰ-ꓢꓴ ꓢꓲ ꓡꓯꓼ ꓗꓸ ꓑꓶꓸ ꓓꓴ ꓡꓯꓼ ꓐꓳ ꓔꓶꓸ ꓓꓴ ꓗꓪ ꓫꓵꓻ ꓟ ꓑꓶꓸ ꓓꓴ ꓣꓳ ꓔꓯ ꓮꓽ ꓐꓽ ꓘꓴ ꓓꓻ ꓟ ꓙꓵꓽ ꓪ ꓐꓰ ꓢꓯꓼ ꓟꓬ ꓝꓸ ꓖꓶ ꓡ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓻ ꓟ ꓗꓪ ꓐꓰ ꓥ ꓪ꓿ ꓖꓳ ꓡꓱ ꓥ ꓟ ꓑꓶꓸ ꓓꓴ ꓳ' ꓟ ꓔꓯ ꓚꓵꓸ ꓔ ꓢꓴ ꓥ ꓓ ꓑꓳꓸ ꓠꓬ ꓕꓲ ꓠꓽ ꓡꓰ ꓕꓲ ꓗꓪ ꓢꓲ ꓒꓽ ꓑ ꓑ ꓠꓬ ꓬꓰ-ꓢꓴ ꓥꓪ ꓐꓱ ꓶ ꓡꓯꓼ ꓐꓳ ꓔꓶꓸ ꓓꓴ ꓗꓪ ꓫꓸ ꓙꓵ ꓫꓴ ꓢꓯꓼ ꓟꓬ ꓞꓷꓹ ꓗꓷ ꓐꓯˍ ꓟ ꓔꓯ ꓮ ꓕꓽ ꓟꓲ ꓳ' ꓠꓷꓹ ꓗꓪ ꓟꓯꓻ ꓔ ꓠꓹ ꓟ ꓐꓱ ꓶ ꓟ ꓟꓲꓽ ꓙ ꓢꓴ ꓡꓯꓼ ꓫꓵ ꓡꓯ꓿ ꓪꓴꓸ ꓡꓰ ꓣꓳ ꓔꓯ ꓟꓸ ꓔ ꓓꓴ ꓟ ꓥꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓟꓽ ꓠꓽ ꓠ ꓓꓵꓽ ꓙ ꓥ ꓠꓬ ꓠꓴ ꓪꓽ ꓐꓱ ꓶ ꓢꓲ ꓡꓯꓼ ꓗꓸ ꓗꓪ ꓫꓵꓻ ꓗꓷ ꓥꓪ ꓫꓵꓻ ꓗꓷ ꓟ ꓡꓯꓼ ꓐꓳ ꓔꓶꓸ ꓓꓴ ꓔꓯ ꓚꓵ ꓚꓵ ꓓꓵꓽ ꓙ ꓔꓬ꓿ ꓪꓴꓸ ꓕꓽ ꓠꓬ ꓠꓴ ꓪꓽ ꓠꓬ ꓥꓪ ꓐꓰ ꓕꓲ ꓪꓺꓼ ꓪ ꓔꓬ ꓥꓳ꓿ ꓥꓪ ꓠꓬ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓡꓳ꓿ ꓔꓬ ꓖꓴ ꓫꓬꓹ ꓖꓶ ꓓꓳ ꓡꓰ ꓠꓬ ꓥꓪ ꓝꓮꓲ ꓡ ꓢꓲ ꓥꓪ ꓡꓲ ꓗꓪ ꓔꓬ ꓠꓬ ꓠꓴ ꓪꓽ ꓔꓯ ꓖꓳ ꓗꓪ ꓔꓬ ꓝꓲˍ ꓥꓳ꓿ ꓣꓳ ꓥꓳ ꓡꓳꓸ ꓓꓴ ꓠꓬ ꓖꓳ ꓟ ꓥꓳ꓿ ꓕꓱ ꓡꓱ ꓗꓹ ꓟ ꓑꓶꓸ ꓓꓴ ꓮꓽ ꓔꓳ ꓦ ꓦ ꓤ ꓓꓵꓽ ꓙ ꓓꓴ ꓟꓽ ꓥ꓿ ꓮꓸ ꓓꓲꓽ ꓣꓳ ꓚꓲˍ ꓟ ꓕꓲ ꓞꓲꓼ ꓕꓲ ꓑ ꓢꓲ ꓒꓽ ꓐꓰ ꓔꓬ ꓙꓰ ꓠꓹ ꓟ ꓗꓪ ꓥ ꓪ꓿ ꓖꓳ ꓡꓱ ꓥ ꓟ ꓑꓶꓸ ꓓꓴ ꓢꓲ ꓒꓽ ꓘꓶꓽ ꓫꓵꓽ ꓓꓴ ꓟ ꓥ ꓟꓲ ꓬꓲ ꓜꓶꓸ ꓐꓰ ꓠꓲꓹ ꓟ ꓠꓯꓸꓼ ꓗꓪ ꓟꓰꓹ ꓜꓯꓻ ꓠꓬꓲ ꓢꓲ ꓠꓲ ꓣꓳ ꓘꓶꓽ ꓫꓵꓽ ꓔꓯˍ ꓟꓲ ꓘꓳ ꓣꓴ ꓓꓴ ꓬꓲ ꓡꓯ꓿ ꓤ ꓢꓴ ꓓꓳ ꓢꓴ ꓮꓽ ꓙꓵ ꓠꓬ ꓥꓪ ꓡꓰ ꓠꓲꓹ ꓫꓸ ꓡꓰ ꓔꓶꓽ ꓚꓳ ꓓꓴ ꓟꓽ ꓥ꓾ ꓥꓪ ꓡꓰ ꓠꓲꓹ ꓫꓸ ꓬꓲ ꓡꓰ ꓜꓽ ꓓꓴ ꓟꓽ ꓥ꓿ ꓢꓲ ꓒꓽ ꓶ ꓥ ꓬꓲ ꓧꓪꓽ ꓠꓲ ꓪꓴꓻ ꓔ ꓥ꓾ ꓬꓲ ꓫꓵꓽ ꓠꓲ ꓪꓴꓻ ꓔ ꓥ ꓐꓰ ꓚꓵ ꓔ ꓓꓴ ꓬꓲ ꓡꓯ꓿ ꓪꓽ ꓘꓴˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟꓳ ꓐꓯ ꓖꓴ ꓟꓽ ꓓ ꓪ꓿ ꓠꓬꓲꓸ ꓟꓲ ꓟꓲꓽ ꓙ ꓞꓳ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓠꓬ ꓠꓴ ꓫꓵꓽˍ ꓐꓰ ꓠꓴ ꓧꓪꓽ ꓔꓯ ꓔꓯꓹ ꓔ ꓟ ꓥ꓿ ꓠꓴ ꓠꓬ ꓥꓪ ꓠꓴꓽ ꓛꓬꓼ ꓟꓵꓽ ꓗꓪ ꓙꓰ ꓠ ꓗꓹ ꓟ ꓮꓸ ꓓꓯꓽ ꓠꓲ ꓬꓰ ꓞꓳ ꓗꓷ ꓟ ꓑꓶꓸ ꓓꓴ ꓝꓴꓲ ꓛꓳ ꓑꓸ ꓗꓷ ꓡꓰ ꓟ ꓙꓵꓻ ꓔꓯ ꓠꓴ ꓠꓲ ꓚꓬꓴ ꓙ ꓠꓹ ꓟ ꓠꓬ ꓢꓯꓼ ꓟꓬ ꓬꓲ ꓛꓲ ꓢꓯꓼ ꓟꓬ ꓑ ꓡ ꓢꓲ ꓮꓸ ꓘꓴ ꓡꓱ ꓜꓴ ꓗꓪ ꓢ ꓦꓬꓼ ꓔꓱꓹ ꓗꓷ ꓟ ꓥꓪ ꓠꓴꓽ ꓐꓶꓻ ꓔꓴ ꓥ ꓪ꓿ ꓟꓲꓽ ꓙ ꓢꓴ ꓡꓰ ꓥꓪ ꓠꓴꓽ ꓔꓯ ꓑꓶ ꓖꓶ ꓡ ꓕꓯ ꓑꓸ ꓑꓸ ꓠꓬ ꓠꓴ ꓗꓳꓸ ꓓꓵ ꓥꓪ ꓠꓴꓽ ꓐꓱ ꓶ ꓮ ꓡꓲ ꓛꓲ ꓫꓸ ꓙꓵ ꓗꓷ ꓟ ꓔꓯ ꓚꓵꓸ ꓟꓶ ꓢꓲ ꓜꓽ ꓓꓴ ꓥ ꓡꓳ꓿ ꓡꓴ ꓗꓶꓸ ꓠꓬ ꓥꓪ ꓠꓴꓽ ꓐꓱ ꓶ ꓢꓯꓼ ꓟꓬ ꓞꓷꓹ ꓗꓷ ꓟ ꓫꓵꓽ ꓧꓳꓹ ꓗꓷ ꓟ ꓔꓯ ꓚꓵꓸ ꓟꓶ ꓢꓲ ꓫꓸ ꓟꓳ ꓠꓲꓹ ꓑꓶꓸ ꓓꓴ ꓠꓴ ꓔꓯ ꓠꓲꓹ ꓠꓴˍ ꓟ ꓠꓲꓹ ꓟ ꓗꓪ ꓐꓰ ꓜꓽ ꓓꓴ ꓥ ꓡꓳ꓿ ꓒꓲ-ꓡ-ꓟꓲ ꓙꓬ ꓗꓪ ꓐꓯ ꓟꓴ ꓘꓶꓽˍ ꓕꓯ ꓮꓽ ꓟ ꓡꓰ ꓛꓳ ꓢꓴ ꓟꓽ ꓙꓳ꓿ ꓖꓳ ꓡꓱ ꓥ ꓟꓲ ꓐꓹ ꓐꓳ꓾ ꓥꓪ ꓠꓴꓽ ꓔꓯ ꓛꓳ ꓐ ꓡ ꓘꓴˍ ꓟ ꓢꓯꓼ ꓪꓽ ꓧꓳꓽ ꓖꓶ ꓙ ꓡꓯ꓿ ꓥꓪ ꓠꓴꓽ ꓠꓬ ꓠꓴˍ ꓐꓰ ꓕꓲ ꓪꓺꓼ ꓕꓲ ꓜꓶ ꓡꓱꓸꓼ ꓛꓳ ꓙꓰˍ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓕꓲ ꓡꓰ ꓠꓴ ꓶꓼ ꓥꓳꓽ ꓙꓱꓽ ꓖꓶ ꓩꓴ ꓡꓯ꓿ ꓢꓲ ꓒ ꓘꓶꓽ ꓫꓵꓽ ꓑꓶ ꓖꓶ ꓜꓽ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓢꓲ